ꓢꓴ ꓧꓪ ꓧꓪ ꓔꓬ ꓡ꓿ ꓠꓬꓲ ꓠꓬꓲ ꓟ ꓦꓬꓼ ꓠꓬꓲ ꓠꓻ ꓫꓵꓽ ꓑꓶꓸ ꓓꓴ ꓕꓲ ꓣꓳ ꓐꓰ ꓕꓲ ꓣꓳ ꓜꓲ ꓪ ꓟꓽ ꓓ ꓚꓲ ꓛꓬ ꓦꓲ ꓘꓳꓽ ꓗꓪ ꓔꓬ ꓢꓲ ꓬꓰ ꓟꓴ ꓔꓬ ꓟ ꓦꓬꓼ ꓠꓬꓲ ꓗꓪ ꓐ ꓡ ꓟ ꓚꓱꓹ ꓗꓪ ꓐꓰ ꓢꓷꓸ ꓙ ꓟꓳ ꓙ ꓚꓱꓹ ꓡꓯꓼ ꓫꓵ ꓟꓳꓸ ꓖꓶ ꓔ ꓟ ꓥ ꓡꓳ꓿ ꓠꓬꓲꓸ ꓠꓬꓲ ꓥꓪ ꓢꓷꓸ ꓙ ꓟꓳ ꓙ ꓠꓲꓹ ꓫꓬꓹ ꓓꓴ ꓟ ꓠꓬ ꓮ ꓟꓶ ꓠꓻ ꓫꓵꓽ ꓕꓱ ꓟ ꓗꓪ ꓟꓬꓽ ꓠꓬꓲ ꓢꓯꓼ ꓟꓬ ꓗꓪ ꓛꓲ ꓘꓶꓻ ꓡꓶꓽ ꓓꓴ ꓙꓳˍ ꓟ ꓠꓬ ꓣꓳ ꓚꓲ ꓛꓬ ꓧꓪꓽ ꓖꓳ ꓓꓱ ꓗꓪ ꓢꓯꓼ ꓟꓽ ꓙꓳˍ ꓟ ꓪꓴꓸ ꓠꓬꓲ ꓟꓬꓽ ꓠꓬꓲ ꓥ ꓡꓳꓸ ꓟꓳꓻ ꓪ ꓓꓻ ꓥꓳ꓿ ꓖꓳ ꓟ ꓪꓴꓸ ꓠꓬꓲ ꓣꓳ ꓠꓯꓸꓼ ꓗꓪ ꓣꓳ ꓚꓲ ꓛꓬ ꓢꓯꓼ ꓙꓳ ꓠꓹ ꓟ ꓐꓱ ꓶ ꓮꓽ ꓘꓶꓻ ꓬꓰ ꓟꓴ ꓛꓲˍ ꓡꓳ꓿ ꓖꓳ ꓟ ꓡꓰ ꓐꓰ ꓣꓳ ꓟꓽ ꓬꓰ ꓟꓴ ꓟꓽ ꓙꓽ ꓟꓶˍ ꓕꓯ ꓬꓲ ꓥꓳꓽ ꓗꓷˍ ꓟ ꓟꓽ ꓬꓰ ꓪ ꓬꓰˍ ꓟ ꓬꓲ ꓚꓱꓹˍ ꓟꓲ ꓮꓽ ꓟꓬꓹ ꓙꓳˍ ꓥꓳ꓿ ꓕꓱ ꓡꓱ ꓫꓵꓽ ꓬꓲ ꓚꓱꓹ ꓔꓯ ꓥꓪ ꓢꓷꓸ ꓙ ꓟꓳ ꓙ ꓠꓲꓹ ꓫꓵˍ ꓥꓳ꓿ ꓡ ꓞꓳ ꓮꓽ ꓟ ꓥ ꓟꓲ ꓣꓳ ꓒꓳꓹ ꓟꓽ ꓛꓵꓽ ꓕꓯ ꓮꓽ ꓟꓬꓹ ꓬꓲ ꓥꓳꓽ ꓬꓰˍ ꓥꓳ꓿ ꓣꓳ ꓠꓯꓸꓼ ꓗꓪ ꓢꓯꓼ ꓟꓽ ꓙꓳ ꓡꓰ ꓠꓬ ꓠꓻ ꓫꓵꓽˍ ꓟꓲ ꓮꓽ ꓟꓬꓹ ꓓꓵꓽ ꓞꓹ ꓟ ꓪꓴꓸ ꓠꓬꓲ ꓣꓳ ꓟꓽ ꓓꓵꓽ ꓙꓽ ꓟꓶˍ ꓕꓯ ꓬꓲꓻ ꓗꓷ ꓟ ꓚꓱꓹ ꓔꓯ ꓮꓽ ꓘꓶꓻ ꓬꓰ ꓟꓴ ꓠ ꓔ ꓡꓳ꓿ ꓖꓳ ꓡꓱ ꓬꓰ ꓟꓴ ꓠꓹ ꓟ ꓕꓲ ꓚꓱꓹ ꓗꓪ ꓠꓬ ꓬꓲꓻ ꓙꓬ ꓒ ꓡꓳꓼ ꓟꓽ ꓓꓳꓻˍ ꓟ ꓕꓱ ꓟ ꓟꓲ ꓬꓲ ꓚꓱꓹ ꓕꓲ ꓚꓱꓹ ꓥ ꓡꓳ꓿ ꓣꓳ ꓧꓪ ꓗꓳꓸ ꓓꓱꓽ ꓗꓪ ꓠꓬ ꓬꓲꓻ ꓙꓬ 75 ꓩꓴ ꓙꓳˍ ꓟ ꓥ ꓡꓳ꓿ ꓖꓳ ꓡꓱ ꓙꓳˍ ꓕꓯ ꓣꓳ ꓠꓯꓸꓼ ꓗꓪ ꓬꓲꓻ ꓙꓬ ꓢꓯꓼ ꓟꓽ ꓡꓳꓼ ꓬꓰ ꓐꓷˍ ꓠꓬ ꓣꓳ ꓧꓪ ꓗꓳꓸ ꓓꓱꓽ ꓗꓪ ꓢꓯꓼ ꓐꓽ ꓓꓴ ꓔꓳꓹ ꓜꓳꓽ ꓡ ꓥꓳ꓿ ꓬꓲꓻ ꓙꓬ ꓢꓯꓼ ꓟꓽ ꓙꓳ ꓬꓰˍ ꓠꓬ ꓐꓽ ꓡꓰˍ ꓠꓬ ꓣꓳ ꓧꓪ ꓗꓳꓸ ꓓꓱꓽ ꓗꓪ ꓟꓲꓽ ꓬꓰˍ ꓟ ꓢꓲꓽ ꓙꓴꓽ ꓥ ꓔ ꓑꓳꓸ ꓬꓲ ꓢꓯꓼ ꓟꓽ ꓙꓳ ꓗꓷ ꓡꓰ ꓢꓲ ꓣꓳ ꓔꓯ ꓢꓯꓼ ꓐꓽ ꓡꓰ ꓝꓲˍ ꓟ ꓬꓲ ꓚꓱꓹ ꓥ ꓡꓳ꓿ ꓖꓳ ꓟ ꓪꓴꓸ ꓠꓬꓲ ꓚꓲ ꓛꓬ ꓧꓪ ꓗꓳꓸ ꓓꓱꓽ ꓗꓪ ꓢꓯꓼ ꓙꓳ ꓠꓹ ꓟ ꓐꓱ ꓠꓬ ꓬꓲꓻ ꓙꓬ ꓔꓯˍ ꓟꓲ ꓕꓲ ꓟꓳꓻ ꓓꓳ ꓠ ꓗꓹ ꓡꓳ꓿ ꓔꓲ ꓦꓬꓼ ꓗꓪ ꓮꓽ ꓘꓶꓸ ꓟꓽ ꓥ ꓡꓰ ꓬꓲꓻ ꓙꓬ 10 ꓗꓶꓸ ꓓꓳ ꓪ ꓡꓰ ꓝꓲ꓿ ꓠꓬꓲꓽ ꓚꓱꓹ ꓕꓲ ꓚꓱꓹ ꓠꓬ ꓗ-ꓩꓲ ꓐꓯˍ ꓟ ꓮꓽ ꓘꓶꓸ ꓓꓳ ꓟꓬꓽ ꓟꓬꓽ ꓜꓲꓽˍ ꓟ ꓐꓴ ꓠꓬꓲ ꓥ ꓡꓳ꓿ ꓗ-ꓩꓲ ꓐꓯˍ ꓟ ꓕꓱ ꓟ ꓠꓬ ꓟꓬꓽ ꓠꓬꓲ ꓗꓳ-ꓩꓲ ꓮꓽ ꓘꓶꓸ ꓓꓳꓽˍ ꓟ ꓙꓲ ꓘꓴꓽ ꓗꓪ ꓢ ꓢ ꓪ ꓓꓻˍ ꓟ ꓒꓬꓱ ꓬꓰ ꓕꓱ ꓡꓱ ꓫꓵꓽ ꓔꓯ ꓮꓽ ꓟꓬꓹ ꓓꓳꓽˍ ꓟ ꓖꓳ ꓟ ꓥ ꓟꓲ ꓣꓳ ꓧꓪ ꓗꓳꓸ ꓓꓱꓽ ꓢꓯꓼ ꓙꓳ ꓚꓱꓹ ꓗꓪ ꓟꓽ ꓙꓲˍ ꓟ ꓘꓶꓻ ꓡꓶꓽ ꓓꓴ ꓔꓯ ꓔꓳꓹ ꓜꓳꓽ ꓝꓲˍ ꓟ ꓥ ꓡꓳ꓿ ꓖꓳ ꓟ ꓪꓴꓸ ꓠꓬꓲ ꓟꓽ ꓓ ꓟꓽ ꓢ ꓟꓽ ꓥ ꓠꓬ ꓗꓳ-ꓩꓲ ꓕꓱ ꓟ ꓓꓳꓽˍ ꓟ ꓔꓯ ꓞꓰꓽ ꓓꓴ ꓬꓰ꓿ ꓣꓳ ꓧꓪ ꓗꓳꓸ ꓓꓱꓽ ꓐꓱ ꓶ ꓙꓲ ꓖꓴ ꓟꓽ ꓙꓳˍ ꓟ ꓜꓽ ꓪꓳꓻ ꓡꓳꓸ ꓪꓳ ꓔꓯ ꓞꓰꓽ ꓓꓴ ꓬꓰ꓿ ꓢ ꓚꓱꓹ ꓕꓲ ꓚꓱꓹ ꓠꓬ ꓣꓳ ꓧꓪ ꓗꓳꓸ ꓓꓱꓽ ꓛꓲ ꓡꓱꓸ ꓡꓯꓼ ꓡꓵ ꓟꓽ ꓙꓳˍ ꓟ ꓪꓴꓸ ꓠꓬꓲ ꓥ ꓡꓳ ꓐꓰ ꓐꓯ ꓔ ꓡꓳ꓿ ꓕꓲ ꓐꓱ ꓠꓬ ꓕꓲ ꓠꓬꓲ ꓡꓱꓸꓼ ꓗꓪ ꓛꓲ ꓡꓱꓸ ꓡꓯꓼ ꓡꓵ ꓚꓱꓹ ꓟꓽ ꓙꓳ꓾ ꓕꓲ ꓖꓼ ꓗꓪ ꓠꓬꓲꓸ ꓠꓸ ꓔꓬ ꓢꓷꓸ ꓟꓲꓽ ꓬꓰ ꓔꓬ ꓟ꓾ ꓝꓮꓲ ꓟꓽ ꓥ ꓠꓬ ꓕꓲ ꓖꓼ ꓗꓪ ꓠꓬꓲꓸ ꓠꓸ ꓔꓬ ꓢꓷꓸ ꓬꓲ ꓟꓶ ꓔꓬ ꓟ꓾ ꓕꓲ ꓠꓬꓲ ꓡꓱꓸꓼ ꓗꓪ ꓟꓲꓽ ꓟꓽ ꓬꓰ꓾ ꓖꓳ ꓟ ꓟꓲ ꓧꓪ ꓗꓳꓸ ꓓꓱꓽ ꓐꓱ ꓶ ꓢꓯꓼ ꓐꓽ ꓡꓰ ꓝꓲˍ ꓟ ꓬꓲ ꓚꓱꓹ ꓥ ꓡꓳ꓿ ꓝꓮꓲ ꓡꓲ ꓫꓵꓽ ꓕꓲ ꓫꓵꓽ ꓗꓪ ꓠꓬ ꓟꓴꓽ ꓘꓴꓽ ꓛꓲˍ ꓟ ꓐꓰ ꓙꓲ ꓒꓶꓽ ꓓꓳꓽˍ ꓟ꓿ ꓟꓴꓽ ꓘꓴꓽ ꓛꓲˍ ꓟ ꓐꓰ ꓙꓲ ꓒꓶꓽ ꓓꓳꓽˍ ꓟ ꓕꓱ ꓟ ꓥ ꓟꓲ ꓬꓲꓼ ꓧꓪ ꓗꓳꓸ ꓓꓵ ꓐꓱ ꓶ ꓟꓽ ꓙꓲˍ ꓟ ꓘꓶꓻ ꓡꓶꓽ ꓓꓴ ꓔꓯ ꓘꓳ ꓣꓴ ꓝꓲˍ ꓟ ꓥ ꓡꓳ꓿ ꓕꓲ ꓐꓱ ꓠꓬ ꓙꓲ ꓒꓶꓽ ꓕꓱ ꓟ ꓠꓬ ꓧꓪ ꓗꓳꓸ ꓓꓵ ꓐꓱ ꓶ ꓙꓲ ꓖꓴ ꓙꓳ ꓠ ꓣꓱꓽ ꓫꓵꓽ ꓥꓳ ꓐꓰ ꓐꓯ ꓚꓰꓼ ꓥꓳ꓿ ꓖꓳ ꓡꓱ ꓥ ꓟꓲ ꓧꓪ ꓗꓳꓸ ꓓꓵ ꓐꓱ ꓶ ꓙꓲ ꓠ ꓓꓳꓹ ꓫꓵꓽ ꓟꓽ ꓥ꓿ ꓟꓬꓽ ꓠꓬꓲ ꓓꓳꓻ ꓟꓬꓽ ꓡꓰ ꓢꓲ ꓧꓪ ꓗꓳꓸ ꓓꓵ ꓔꓯ ꓐꓬ ꓡꓰ ꓝꓲˍ ꓟ ꓣꓳ ꓧꓪ ꓗꓳꓸ ꓓꓵ ꓘꓴꓽ ꓗꓪ ꓙꓳˍ ꓟ ꓢꓯꓼ ꓪꓽ ꓔꓯ ꓢꓯꓼ ꓐꓽ ꓝꓲˍ ꓟ ꓬꓲ ꓚꓱꓹ ꓕꓱ ꓡꓰ ꓥ ꓡꓳ꓿ ꓖꓳ ꓟ ꓡꓰ ꓐꓰ ꓟꓴꓽ ꓘꓴꓽ ꓛꓲˍ ꓟ ꓥ ꓟꓲ ꓟꓴꓽ ꓘꓴꓽ ꓗꓪ ꓐꓰ ꓐꓽˍ ꓟ ꓠꓲ-ꓗꓳ-ꓔꓲ ꓐꓯˍ ꓟ ꓟꓽ ꓙꓲˍ ꓟ ꓬꓲ ꓜꓲꓽ ꓡꓰ ꓣꓳ ꓐꓴꓽ ꓟꓵ ꓔꓯ ꓐꓬ ꓡꓰ ꓝꓲ ꓢꓷ ꓢꓯꓼ ꓦ ꓚꓱꓹ ꓗꓪ ꓐꓰ ꓣꓳ ꓢꓲꓽ ꓗꓪ ꓣꓱꓽ ꓬꓯꓼˍ ꓟ ꓮꓳ-ꓢꓲ-ꓙꓲ ꓔꓯ ꓒ ꓐꓴˍ ꓟꓽ ꓣꓱꓽ ꓪ ꓡꓰ ꓢꓲꓽ ꓘꓴꓽ ꓗꓪ ꓟꓽ ꓛꓲ ꓐꓵꓼ ꓟꓵ ꓗꓪ ꓥꓳꓸ ꓡꓰ ꓢꓲ ꓢꓯꓼ ꓦ ꓚꓱꓹ ꓗꓪ ꓘꓶꓻ ꓡꓶꓽ ꓝꓲˍ ꓟ ꓥ ꓡꓳ꓿ ꓝꓮꓲ ꓥꓪꓽ ꓚꓱꓹ ꓕꓲ ꓚꓱꓹ ꓗꓪ ꓠꓬ ꓠꓲꓹ ꓟ ꓢꓯꓼ ꓐꓽ ꓢꓷ ꓳ ꓧꓶˍ ꓟ ꓐꓯ ꓠꓲꓹ ꓫꓵˍ ꓟ ꓠꓬ ꓠꓲꓹ ꓟ ꓮꓽ ꓘꓶꓸ ꓓꓵꓽ ꓙꓽ ꓫꓸ ꓢꓷ ꓠꓲꓹ ꓟ ꓫꓸ ꓔ ꓟ ꓔꓯ ꓐꓯ ꓠꓲꓹ ꓫꓵˍ ꓥꓳ꓿ ꓕꓱ ꓟ ꓥ ꓟꓲ ꓠꓻ ꓫꓵꓽ ꓟꓽ ꓥ ꓐꓯˍ ꓟꓲ ꓣꓳ ꓠꓯꓸꓼ ꓗꓪ ꓠꓲꓹ ꓟ ꓐꓬ ꓡꓰ ꓢꓷ ꓠꓲꓹ ꓟ ꓙꓬꓽ ꓫꓸ ꓢꓷ ꓞꓳ ꓙꓳ ꓔꓬ ꓐꓷˍ ꓠꓬ ꓠꓴ ꓠꓯꓸꓼ ꓗꓪ ꓢꓯꓼ ꓙꓳˍ ꓥ ꓟꓲ ꓢꓯꓼ ꓟꓽ ꓙꓳˍ ꓪ ꓡꓰ ꓗꓷ ꓡꓰ ꓥꓳ꓿ ꓮꓸ ꓫꓵˍ ꓟꓲ ꓬꓰ ꓠꓲꓹ ꓟꓽ ꓫꓵ꓾ ꓮꓸ ꓫꓵˍ ꓟꓲ ꓜꓽ ꓠꓲꓹ ꓟꓽ ꓫꓵ ꓕꓱ ꓡꓰ ꓗꓷ ꓡ ꓥꓳ꓿ ꓖꓳ ꓡꓰ ꓗꓷ ꓡ ꓠꓬ ꓠꓴ ꓧꓪ ꓗꓳꓸ ꓓꓵ ꓘꓴꓽ ꓠꓯꓸꓼ ꓗꓪ ꓢꓯꓼ ꓪꓽ ꓟꓽ ꓙꓳ ꓗꓷ ꓡꓰ ꓠꓹ ꓟ ꓬꓲ ꓚꓱꓹ ꓕꓲ ꓟ ꓔꓲ ꓗꓷ ꓡꓰ ꓝꓲˍ ꓥꓳ꓿ ꓖꓳ ꓟ ꓪꓴꓸ ꓠꓬꓲ ꓠꓲꓹ ꓟ ꓙꓬꓽ ꓫꓸ ꓔ ꓟ ꓣꓳ ꓠꓲꓹ ꓟ ꓘꓴꓽ ꓗꓪ ꓢꓯꓼ ꓐꓽ ꓳ ꓧꓶˍ ꓚꓱꓹ ꓕꓱ ꓡꓱ ꓫꓵꓽ ꓔꓯˍ ꓟꓲ ꓟꓽ ꓙꓳ ꓠ ꓞꓳ ꓙꓳ ꓔꓬ ꓠ ꓗꓹ ꓡꓳ꓿ ꓛꓳꓼ ꓚꓱꓹ ꓕꓲ ꓚꓱꓹ ꓗꓪ ꓠꓬ ꓯꓼ ꓟꓶ ꓟꓽ ꓐꓳˍ ꓟ ꓕꓱ ꓟ ꓟꓲ ꓣꓳ ꓠꓯꓸꓼ ꓗꓪ ꓢꓯꓼ ꓐꓽ ꓝꓲˍ ꓟ ꓬꓲ ꓚꓱꓹ ꓕꓲ ꓚꓱꓹ ꓥ ꓡꓳ꓿ ꓠꓬꓲꓸ ꓠꓬꓲ ꓟ ꓦꓬꓼ ꓠꓬꓲ ꓪꓴꓽ ꓟꓴ ꓡ ꓟ ꓜꓶꓻ ꓦꓬꓼ ꓠꓬꓲ ꓮꓽ ꓟ ꓥ ꓟꓲ ꓚꓲ ꓛꓬ ꓡꓯꓼ ꓒꓯꓹ ꓗꓪ ꓟꓳ-ꓐꓯ ꓩꓴ ꓢꓲ-ꓟ-ꓩꓴ ꓕꓲ ꓟ ꓔꓯꓹ ꓢꓷ ꓛꓳꓽ ꓔꓬ ꓥꓳ꓿ ꓖꓳ ꓡꓱ ꓣꓱꓽˍ ꓟ ꓠꓯꓸꓼ ꓗꓪ ꓲ ꓟꓶ ꓙꓲ ꓟꓽ ꓙꓳ ꓣꓱꓽ ꓢꓴ ꓮꓽ ꓟꓬꓹ ꓙꓳˍ ꓐꓷˍ ꓥꓳ꓿ ꓖꓳ ꓡꓱ ꓙꓳ ꓔꓬ ꓥꓳ꓿ ꓕꓱ ꓟ ꓥ ꓟꓲ ꓣꓳ ꓧꓪ ꓗꓳꓸ ꓓꓵ ꓐꓱ ꓶ ꓢꓯꓼ ꓐꓽ ꓝꓲˍ ꓟ ꓧꓪ ꓗꓳꓸ ꓓꓵ ꓔꓯ ꓐꓬ ꓡꓰ ꓝꓲˍ ꓟ ꓬꓲ ꓫꓱꓹ ꓕꓲ ꓟ ꓥ ꓟ ꓪꓴꓸ ꓠꓬꓲ ꓕꓱ ꓡꓱ ꓫꓵꓽ ꓔꓯˍ ꓟꓲ ꓬꓽ ꓟꓴ ꓠ ꓗꓹ ꓡꓳ꓿ ꓬꓽ ꓟꓴ ꓓꓴ ꓟꓽ ꓙꓳˍ ꓠꓬ ꓣꓳ ꓠꓯꓸꓼ ꓗꓪ ꓢꓯꓼ ꓐꓽ ꓢꓷ ꓠꓻ ꓫꓵꓽ ꓑꓶꓸ ꓓꓴ ꓧꓪ ꓗꓳꓸ ꓓꓵ ꓠꓯꓸꓼ ꓗꓪ ꓘꓶꓻ ꓡꓶꓽ ꓓꓴ ꓓꓽ ꓟ ꓔꓳꓹ ꓜꓳꓽ ꓡ ꓚꓰꓼ ꓥꓳ꓿ ꓡ ꓞꓳ ꓕꓲ ꓣꓳ ꓠꓬ ꓔꓲ ꓦꓬꓼ ꓘꓴꓽ ꓗꓪ ꓮꓽ ꓘꓶꓸ ꓟꓽ ꓥ ꓡꓰ ꓬꓲ ꓙꓵꓹ ꓫꓵꓽ ꓙꓵꓹ ꓐꓳ ꓐꓳ ꓲ ꓟꓶ ꓪ ꓠ ꓢꓯꓼ ꓕꓵꓼ ꓠ ꓗꓹ ꓡꓳ꓿ ꓬꓲꓼ ꓤ ꓠꓬꓲ ꓤ ꓐꓴ ꓠꓬꓲꓸ ꓠꓬꓲ ꓥꓪ ꓢꓷꓸ ꓙ ꓟꓳ ꓙ ꓔ ꓟ ꓠꓬ ꓢꓷꓸ ꓠꓲꓹ ꓙꓳ ꓢꓴ ꓐꓴ ꓚꓲ ꓚ ꓢꓴ ꓐꓴ ꓡꓰ ꓐꓳ ꓔ ꓟ ꓔꓯ ꓥꓪ ꓝꓮꓲ ꓕꓲ ꓧꓶꓸ ꓢꓷꓸ ꓙ ꓟꓳ ꓙ ꓔ ꓟ ꓥ ꓡꓳ꓿ ꓣꓳ ꓠꓻ ꓫꓵꓽ ꓓꓽ ꓗꓪ ꓐꓰ ꓡꓲꓹ ꓙꓰ ꓐ ꓡ ꓠꓹ ꓟ ꓐꓱ ꓶ ꓣꓳ ꓧꓪ ꓗꓳꓸ ꓓꓵ ꓗꓪ ꓢꓯꓼ ꓙꓳ ꓠ ꓗꓹ ꓡꓳ꓿ ꓖꓳ ꓟ ꓪꓴꓸ ꓠꓬꓲ ꓜꓽ ꓪꓴꓻ ꓡꓳꓸ ꓪꓴ ꓔꓯ ꓬꓰ ꓟꓴ ꓢꓷꓸ ꓢꓯꓼ ꓙꓳˍ ꓟ ꓜꓽ ꓫꓵꓽ ꓔꓯ ꓜꓽ ꓪ ꓡꓰ ꓝꓲ꓿ ꓙꓲ ꓖꓴ ꓟꓽ ꓙꓳˍ ꓟ ꓜꓽ ꓪꓴꓻ ꓡꓳꓸ ꓪꓴ ꓔꓯ ꓠꓽ ꓗꓷ ꓢꓲ ꓬꓲꓼ ꓟꓶ ꓐꓳ ꓐꓳˍ ꓐꓰ ꓬꓲꓼ ꓟꓶ ꓪ ꓡꓰ ꓝꓲ꓿ ꓠꓲꓹ ꓟ ꓙꓽ ꓫꓸ ꓔ ꓟ ꓔꓯˍ ꓟꓲ ꓟꓽ ꓙꓳ ꓠꓽ ꓢꓯꓼ ꓕꓵꓼ ꓢꓷꓸ ꓠꓻ ꓫꓵꓽ ꓕꓱ ꓟ ꓗꓪ ꓐꓰ ꓡꓲ ꓙꓰ ꓑ ꓡ ꓠꓹ ꓟ ꓢꓯꓼ ꓕꓵꓼ ꓓꓴ ꓬꓰ ꓡꓯ꓿ ꓮꓽ ꓙꓵ ꓧꓪꓸ ꓧꓪˍ ꓐꓰ ꓞꓳ ꓙꓳ ꓔꓬ ꓪ ꓝꓲ꓿